ꓮꓽ ꓙꓵ ꓢꓴ ꓕꓲ ꓧꓪꓸ ꓧꓪ ꓠꓬꓲꓸ ꓠꓬꓲ ꓟꓴ ꓘꓳꓼ ꓒꓳꓹ ꓡ ꓟ ꓚꓱꓹ ꓗꓪ ꓐꓰ ꓟꓲ ꓠꓯ ꓦꓲ ꓓꓽ ꓠꓬ ꓫꓵꓻ ꓠ ꓗꓪ ꓛꓲ ꓠꓻ ꓓꓴ ꓒꓬꓽ ꓓꓴ ꓔꓳꓹ ꓜꓳꓽ ꓔꓬ ꓡꓳ ꓐꓯˍ ꓟ ꓚꓱꓹ ꓗꓪ ꓐꓰ ꓮꓽ ꓙꓵ ꓢꓴ ꓔꓯ ꓐꓯ ꓟꓸ ꓖꓶ ꓡ ꓥꓳ꓿ ꓮ ꓟꓶ ꓣꓳꓽ ꓔꓬ ꓟ ꓟꓲ ꓠꓯ ꓔꓯ ꓕꓲ ꓑꓹ ꓤ ꓓꓴ ꓙꓽ ꓠꓬꓲ ꓡꓯ꓿ ꓔꓲ ꓒ ꓪꓸ ꓔꓲ ꓑꓳ ꓒ-ꓣ-ꓢꓲ ꓡꓰ ꓐꓳ ꓔ ꓟ ꓡꓽ-ꓪ-ꓔ-ꓓꓳ ꓢꓲ ꓟꓴ ꓘꓳꓼ ꓒꓳꓹ ꓡ ꓟ ꓔꓯ ꓮ ꓡꓲ ꓐꓰ ꓗ ꓕ ꓠꓹ ꓟ ꓐꓯˍ ꓟ ꓕꓳ ꓶ ꓗꓪ ꓟꓲ ꓠꓯ ꓠꓬ ꓣꓳꓽ ꓮꓽ ꓙꓵ ꓢꓴ ꓔꓬ ꓟ ꓦꓲ ꓓꓽ ꓕꓲ ꓦꓲ ꓥ ꓟ ꓔꓯ ꓐꓯ ꓟꓸ ꓖꓶ ꓔ ꓡꓳ꓿ ꓖꓳ ꓡꓱ ꓥ ꓟꓲ ꓮ ꓟꓶ ꓟ ꓙꓵꓹ ꓗꓪ ꓣꓳꓽ ꓮꓽ ꓙꓵ ꓢꓴ ꓔꓬ ꓟ ꓟꓲ ꓠꓯ ꓦꓲ ꓓꓽ ꓠꓬ ꓮꓸ ꓔꓳꓸ ꓐꓬ ꓔꓬ ꓟ ꓮꓽ ꓘꓶꓸ ꓛꓲ ꓞꓹ ꓟ ꓟꓲ ꓠꓯ ꓠꓬ ꓫꓵꓻ ꓠ ꓗꓪ ꓛꓲ ꓠꓻ ꓓꓴ ꓒꓬꓽ ꓓꓴ ꓔꓳꓹ ꓜꓳꓽ ꓔꓬ ꓟ ꓮꓽ ꓘꓶꓸ ꓛꓲ ꓫꓸ ꓓꓴ ꓟꓶꓽ ꓓꓴ ꓔꓳꓹ ꓜꓳꓽ ꓔꓬ ꓟ ꓬꓲ ꓙꓵꓹ ꓥ ꓡꓳ ꓐꓰ ꓐꓯ ꓖꓶ ꓔ ꓡꓳ꓿ ꓟꓲ ꓠꓯ ꓕꓲ ꓠꓬꓲ ꓡꓰ ꓕꓲ ꓠꓬꓲ ꓮꓽ ꓘꓶꓸ ꓛꓲ ꓞꓹ ꓡ ꓟ ꓬꓲꓻ ꓙꓬ ꓙꓵꓽ ꓡ ꓟ ꓟꓴꓽ ꓙꓴꓽ ꓚꓵꓹ ꓡ ꓟ ꓕꓱ ꓡꓱ ꓗꓷ ꓡꓰˍ ꓟ ꓠꓬ ꓟꓲ ꓠꓯ ꓠꓻ ꓒꓬꓽ ꓓꓴ ꓓꓽ ꓟ ꓔꓳꓹ ꓜꓳꓽ ꓔꓬ ꓡꓳ ꓐꓯ ꓔ ꓟ ꓔꓯ ꓟꓲ ꓠꓯ ꓡ ꓞꓳ ꓐꓴ ꓔꓯ ꓢꓷꓸ ꓡꓰ ꓝꓲ ꓠꓹ ꓟ ꓐꓱ ꓐꓯ ꓟꓸ ꓖꓶ ꓔꓬ ꓟ ꓥ ꓡꓳ꓿ ꓕꓱ ꓡꓱ ꓐꓰ ꓟꓴ ꓘꓳꓼ ꓒꓳꓹ ꓡ ꓟ ꓑꓶꓸ ꓓꓴ ꓫꓸ ꓓꓴ ꓟꓶꓽ ꓓꓴ ꓓꓽ ꓟ ꓔꓳꓹ ꓜꓳꓽ ꓔꓬ ꓢꓴ ꓐꓴ ꓠꓬ ꓞꓳ ꓫꓸ ꓐꓴ ꓥ ꓡꓳ꓿ ꓟꓴ ꓘꓳꓼ ꓒꓳꓹ ꓡ ꓟ ꓑꓶꓸ ꓓꓴ ꓫꓸ ꓓꓴ ꓟꓶꓽ ꓓꓴ ꓔꓳꓹ ꓜꓳꓽ ꓡ ꓟ ꓙꓵꓹ ꓕꓯ ꓞꓳ ꓫꓸ ꓐꓴ ꓠꓬ ꓮꓽ ꓘꓶꓸ ꓛꓲ ꓠꓲꓹ ꓫꓸ ꓟꓬ ꓫꓸ ꓓꓴ ꓔꓳꓹ ꓜꓳꓽ ꓢꓲ ꓠꓬꓲ ꓡ ꓞꓳ ꓫꓵꓻ ꓡꓰˍ ꓟ ꓠꓻ ꓒꓬꓽ ꓓꓴ ꓮꓽ ꓟꓬꓹ ꓛꓲ ꓔꓳꓹ ꓜꓳꓽ ꓡꓰˍ ꓟ ꓕꓱ ꓡꓱ ꓛꓲ ꓮꓽ ꓘꓶꓸ ꓛꓲ ꓫꓸ ꓓꓴ ꓟꓶꓽ ꓓꓴ ꓔꓳꓹ ꓜꓳꓽ ꓡꓰˍ ꓢꓴ ꓐꓴ ꓠꓬ ꓞꓳ ꓫꓸ ꓐꓴ ꓥ ꓡꓳ꓿ ꓠꓬꓲꓸ ꓠꓬꓲ ꓟꓲ ꓠꓯ ꓠꓬ ꓕꓲ ꓠꓬꓲ ꓕꓯꓽ ꓢꓲ ꓕꓲ ꓠꓬꓲ ꓮꓽ ꓘꓶꓸ ꓛꓲ ꓞꓹ ꓡ ꓟ ꓠꓬ ꓫꓵꓽ ꓪꓴꓸ ꓓꓽ ꓟ ꓕꓲ ꓫꓵꓽ ꓟꓲ ꓠꓯ ꓡ ꓞꓳ ꓐꓴ ꓔꓳꓹ ꓜꓳꓽ ꓔꓬ ꓟ ꓥ ꓡꓳ꓿ ꓡꓳ ꓒꓱ ꓦꓲ ꓓꓽ ꓗꓪ ꓔꓬ ꓢꓴ ꓮꓸ ꓘꓳ ꓣꓱꓽ ꓢꓲ ꓦꓲ ꓘꓴꓽ ꓓꓽ ꓗꓪ ꓔꓬ ꓢꓴ ꓐꓴ ꓠꓬ ꓟꓲ ꓠꓯ ꓮꓽ ꓘꓶꓸ ꓛꓲ ꓞꓹ ꓡ ꓟ ꓙꓵꓹ ꓕꓯ ꓫꓵꓽ ꓪꓴꓸ ꓟꓽ ꓙꓳˍ ꓥ ꓟꓲ ꓞꓳ ꓫꓸ ꓐꓴ ꓠꓬ ꓠꓻ ꓓꓴ ꓒꓬꓽ ꓓꓴ ꓔꓳꓹ ꓜꓳꓽ ꓢꓲ ꓠꓬꓲ ꓡ ꓞꓳ ꓫꓵꓻ ꓡꓰˍ ꓟ ꓔꓳꓹ ꓜꓳꓽ ꓡꓰ ꓢꓴ ꓐꓴ ꓮꓽ ꓟꓬꓹ ꓛꓲ ꓔꓬ ꓟ ꓥ ꓡꓳ꓿ ꓕꓲ ꓠꓬꓲ ꓡꓰ ꓕꓲ ꓠꓬꓲ ꓟꓲꓽ ꓬꓲꓻ ꓤ ꓢꓴ ꓐꓴ ꓞꓳ ꓫꓸ ꓐꓴ ꓠꓬ ꓞꓳ ꓙꓳ ꓚꓱꓹ ꓗꓪ ꓮꓽ ꓘꓶꓸ ꓛꓲ ꓫꓸ ꓡꓰˍ ꓟ ꓟꓲ ꓥ ꓡꓳ꓿ ꓟꓲ ꓠꓯ ꓠꓬ ꓮꓽ ꓘꓶꓸ ꓛꓲ ꓟꓽ ꓢꓲꓽ ꓟꓽ ꓫꓬ ꓗꓷ ꓡꓰˍ ꓟ ꓠꓬ ꓙ ꓦꓲ ꓓꓽ ꓗꓪ ꓐꓰ ꓮꓽ ꓟꓬꓹ ꓛꓲ ꓟꓽ ꓢꓲꓽ ꓟꓽ ꓫꓬˍ ꓟ ꓟꓴꓽ ꓘꓴꓽ ꓓꓳ ꓡ ꓟ ꓙ ꓦꓲ ꓗꓪ ꓐꓰ ꓧꓳꓸ ꓗꓷˍ ꓟ ꓑꓶꓸ ꓛꓲ ꓑꓶꓸ ꓟꓲ ꓠꓬ ꓬꓲꓻ ꓙꓬ ꓘꓴꓽ ꓗꓪ ꓥ ꓟꓲ ꓟꓽ ꓢꓲꓽ ꓟꓽ ꓫꓬ ꓗꓷ ꓡꓰˍ ꓟ ꓡꓰ ꓟꓽ ꓞꓲ ꓟꓶꓽ ꓦꓲ ꓘꓴꓽ ꓗꓪ ꓥ ꓟꓲ ꓮꓽ ꓘꓶꓸ ꓛꓲ ꓟꓽ ꓢꓲꓽ ꓟꓽ ꓫꓬ ꓗꓷ ꓡꓰˍ ꓟ ꓑꓶꓸ ꓓꓴ ꓟꓴꓽ ꓘꓳꓼ ꓒꓳꓹ ꓡ ꓝꓲˍ ꓟ ꓔꓯ ꓒꓬꓱꓼ ꓡ ꓝꓲˍ ꓟ ꓫꓵꓽ ꓪꓴꓸ ꓓꓽ ꓟ ꓥ ꓡꓳ꓿ ꓕꓱ ꓡꓱ ꓐꓰ ꓔꓶ ꓤ ꓔꓶ ꓙꓳ ꓢꓴ ꓟꓲꓽ ꓬꓲꓻ ꓤ ꓢꓴ ꓐꓴ ꓥ ꓟꓲ ꓔꓶ ꓤ ꓔꓶ ꓓꓳ ꓚꓱꓹ ꓗꓪ ꓮꓽ ꓘꓶꓸ ꓛꓲ ꓫꓸ ꓡꓰˍ ꓟ ꓥ ꓡꓳ꓿ ꓟꓴꓽ ꓘꓳꓼ ꓒꓳꓹ ꓡ ꓟ ꓑꓶꓸ ꓓꓴ ꓓꓳ ꓓꓴ ꓬꓲꓻ ꓙꓬ ꓟꓽ ꓙꓳ ꓗꓷ ꓡꓰˍ ꓟ ꓑꓶꓸ ꓓꓴ ꓮꓽ ꓘꓶꓸ ꓛꓲ ꓶˍ ꓟ ꓔꓶꓸ ꓗꓪ ꓬꓲꓻ ꓙꓬ ꓘꓳꓼ ꓠꓹ ꓟ ꓐꓱ ꓙꓲꓽ ꓬꓰ ꓠꓹ ꓟ ꓕꓱ ꓡꓱ ꓐꓰ ꓟꓲ ꓠꓯ ꓗꓪ ꓞꓳ ꓫꓸ ꓐꓴ ꓠꓬ ꓬꓲ ꓒꓳꓹ ꓒꓳꓹ ꓮꓽ ꓟꓬꓹ ꓚꓱꓹ ꓗꓪ ꓫꓸ ꓓꓴ ꓟꓶꓽ ꓓꓴ ꓠꓬ ꓐꓯ ꓖꓴ ꓟꓽ ꓓ ꓗꓪ ꓛꓲ ꓔꓳꓹ ꓜꓳꓽ ꓔꓬ ꓟ ꓟꓲ ꓥ ꓡꓳ꓿ ꓕꓱ ꓡꓱ ꓐꓰ ꓮꓽ ꓘꓶꓸ ꓛꓲ ꓫꓸ ꓓꓴ ꓔꓳꓹ ꓜꓳꓽˍ ꓟ ꓬꓲ ꓚꓰ ꓠꓬ ꓟꓴꓽ ꓘꓳꓼ ꓒꓳꓹ ꓡ ꓟ ꓑꓶꓸ ꓓꓴ ꓒꓬꓱꓼ ꓡ ꓟ ꓫꓵꓽ ꓪꓴꓻ ꓓꓽ ꓥ ꓡꓳ꓿ ꓡꓽꓳ ꓔ ꓓꓴ ꓢꓲ ꓡꓲ ꓣꓳ ꓔꓯ ꓘꓶꓸ ꓛꓲ ꓣꓳ ꓚꓲꓸˍ ꓟ ꓕꓲ ꓫꓵꓽ ꓐꓯ ꓟꓸ ꓖꓶ ꓔꓬ ꓟ ꓠꓬ ꓟꓲ ꓠꓯ ꓫꓵꓻ ꓠ ꓗꓪ ꓛꓲ ꓠꓻ ꓒꓬꓽ ꓓꓴ ꓔꓳꓹ ꓜꓳꓽ ꓔꓬ ꓟ ꓠꓬ ꓞꓳ ꓫꓸ ꓐꓴ ꓔꓳꓹ ꓜꓳꓽ ꓔꓬ ꓟ ꓐꓰ ꓕꓲ ꓡꓬꓸ ꓥ ꓟ ꓚꓱꓹ ꓔꓯ ꓐꓯ ꓟꓸ ꓖꓶ ꓔꓬ ꓟ ꓟꓲ ꓥ ꓡꓳ꓿ ꓣꓳ ꓔꓬ ꓟ ꓟꓴꓽ ꓔꓯ ꓐꓬ ꓡꓲ ꓝꓲ ꓟꓶꓽ ꓡꓲ ꓝꓲˍ ꓟ ꓚꓱꓹ ꓮꓽ ꓟꓬꓹ ꓔꓯ ꓤ ꓟꓶ ꓠꓹ ꓟ ꓐꓱ ꓟꓴꓽ ꓘꓳꓼ ꓦꓬꓼ ꓠꓬꓲ ꓔꓯ ꓙꓵꓻ ꓡꓲ ꓝꓲˍ ꓟ ꓚꓱꓹ ꓔꓯ ꓟꓲꓽ ꓬꓲ ꓢꓯꓼ ꓕꓴ ꓠꓹ ꓟ ꓐꓱ ꓐꓯ ꓖꓶ ꓔ ꓟ ꓟꓲ ꓥ ꓡꓳ꓿ ꓟꓴꓽ ꓘꓳꓼ ꓒꓳꓹ ꓡ ꓟ ꓑꓶꓸ ꓓꓴ ꓫꓵꓽ ꓪꓴꓻ ꓔꓳꓹ ꓜꓳꓽ ꓡ ꓟ ꓠꓬ ꓣꓳ ꓧꓪꓽ ꓗꓳꓸ ꓓꓵꓽ ꓡꓰ ꓟ ꓞꓲ ꓦ ꓕꓲ ꓒꓳꓹ ꓗꓪ ꓥ ꓟꓲ ꓮꓽ ꓟꓬꓹ ꓛꓲ ꓠꓻ ꓒꓬꓽ ꓓꓴ ꓔꓳꓹ ꓜꓳꓽ ꓡ ꓟ ꓟꓲ ꓥ ꓡꓳ꓿ ꓣꓳ ꓟꓲ ꓠꓯ ꓘꓴꓽ ꓗꓪ ꓙꓳˍ ꓟ ꓒꓴꓽ ꓫꓵꓽ ꓒꓴꓽ ꓙꓵꓽ ꓔꓯ ꓠꓯꓸ ꓦꓯꓸ ꓙꓵꓽ ꓢꓲ ꓠꓬꓲ ꓒꓴꓽ ꓫꓵꓽ ꓧꓪ ꓟ ꓚꓱꓹ ꓔꓯ ꓤ ꓟꓶ ꓠꓹ ꓟ ꓐꓱ ꓐꓯ ꓖꓶ ꓔ ꓡꓳ꓿ ꓑ-ꓡ-ꓢ-ꓔꓲ ꓐꓰ ꓕꓲ ꓧꓪꓹ ꓣꓱꓽˍ ꓟ ꓣꓱꓽ ꓫꓵꓽ ꓣꓱꓽ ꓙꓵꓽ ꓔꓯ ꓤ ꓟꓶ ꓠꓹ ꓟ ꓐꓱ ꓣꓳ ꓢꓯꓼ ꓕꓴ ꓓꓴ ꓬꓲ ꓡꓯ꓿ ꓛꓲ ꓡ ꓟ ꓣꓳ ꓮꓸ ꓐꓲ ꓮꓸ ꓟꓲꓽ ꓐꓴ ꓔꓯ ꓮꓽ ꓘꓶꓸ ꓛꓲ ꓙꓲˍ ꓟ ꓟꓴꓽ ꓘꓳꓼ ꓦꓬꓼ ꓠꓬꓲ ꓔꓯ ꓖꓶ ꓐ ꓡ ꓢꓴ ꓐꓹ ꓐ ꓟꓹ ꓟ ꓐꓴ ꓒꓬꓱꓼ ꓠꓹ ꓟ ꓐꓱ ꓣꓳ ꓢꓯꓼ ꓕꓴ ꓓꓴ ꓬꓲ ꓡꓯ꓿ ꓖꓳ ꓡꓱ ꓠꓬꓲ ꓣꓳ ꓐꓴ ꓜꓽ ꓓꓴ ꓓꓳꓻ ꓓꓴ ꓔꓯ ꓮꓽ ꓔꓳꓸ ꓔꓳꓸ ꓕꓽ ꓡꓳꓸ ꓓꓴ ꓬꓲ ꓡꓯ꓿ ꓑ-ꓡ-ꓢ-ꓔꓲ ꓣꓱꓽˍ ꓟ ꓔꓯ ꓤ ꓟꓶ ꓓꓴ ꓬꓲ ꓡꓯ꓿ ꓣꓳ ꓞꓳ ꓙꓳ ꓚꓱꓹ ꓗꓪ ꓙꓲˍ ꓟ ꓚꓱꓹ ꓗꓪ ꓞꓳ ꓙꓳ ꓢꓴ ꓒꓬꓱꓼ ꓠꓹ ꓟ ꓐꓱ ꓣꓳ ꓢꓯꓼ ꓕꓴ ꓓꓴ ꓬꓲ ꓡꓯ꓿ ꓕꓱ ꓡꓱ ꓐꓰ ꓣꓳ ꓓꓲ ꓡꓰˍ ꓟ ꓕꓲ ꓫꓵꓽ ꓔꓯ ꓣꓳ ꓗꓪ ꓐꓰ ꓪꓴꓸ ꓔꓴ ꓢꓲ ꓠꓬꓲ ꓬꓰˍ ꓠꓬ ꓙꓲˍ ꓟ ꓟꓴꓽ ꓘꓳꓼ ꓦꓬꓼ ꓠꓬꓲ ꓔꓯ ꓒꓬꓱꓼ ꓡ ꓐ ꓡ ꓟ ꓟꓲ ꓥ ꓡꓳ꓿ ꓟꓴꓽ ꓘꓳꓼ ꓒꓳꓹ ꓡ ꓟ ꓔꓯ ꓗꓽ ꓕ ꓓꓴ ꓬꓲ ꓡꓯ꓿ ꓠꓸ ꓡꓳꓸ ꓘꓳ ꓣꓴ ꓖꓶ ꓡ ꓢꓴ ꓮꓽ ꓙꓵ ꓢꓴ ꓔꓯ ꓮꓽ ꓘꓶꓻ ꓫꓸ ꓟꓳ ꓪ꓿